ᐃᑐᐊ ᓘᑲᓯᐅᔪᖓ ᑲᖏᖅᓱᒥᐅᖑᑦᓱᖅ. ᓘᓯᓇ ᑲᕆᐅᖑᕗᖓ ᑲᖏᖅᓱᒥᐅᖑᑦᓱᖅ. ᐃᙳᐊ ᑖᓐᓇ ᐊᓕᐊᒋᔭᕋ ᐃᖃᓗᓐᓂ ᐊᒧᓚᕕᒋᒋᐊᖓ ᓄᓇᖓᓗ ᐱᐅᔪᐊᓗᑦᓯ. 2 to 3 hours ᑎᑭᒐᓱᓲᖑᔪᒍᑦ. ᑕᒪᐅᖓ ᑲᖏᖅᓱᒥ ᐱᑦᓯᑕ. ᓯᑭᑐᒃᑯᑦ ᓯᕕᑐᓂᖅᓴᐅᒥᔪᖅ ᓴᔭᕆᐊᖅᑐᓲᖑᒐᑦᑕ 75 kilometers-ᒐᓚᐅᒌᔭᖅᑐᖅ. Almost 80. ᓴᔭᕆᐊᒃᑯᑦ ᑐᕌᖏᓐᓇᓂᖅᓴᐅᒐᒥ ᐱᔭᕆᐊᑭᓐᓂᓴᐅᔮᓲᖅ. ᑭᓯᐊᓂ ᑎᓂᑦᑕᓂᖓᓂ ᐅᓕᖓᓂᖓᓂ ᓴᔭᕆᐊᒃᑯᑦ ᒪᔪᓲᖑᔪᖅ. ᐅᑭᐅᖑᑎᓪᓗᒍ ᐃᖃᓗᓐᓂ ᐊᒧᓯᒋᐊᒥ ᐊᓕᐊᓱᒃᑯᖓ ᑕᒫᓂ ᓯᙳᐊᓂ. ᐊᒻᒪᓗ ᓄᓗᐊᕐᓂᐊᑐᓂ ᐊᓕᐊᓱᒻᒥᓱᖓ ᐅᓐᓄᐊᒃᑯᑦ. ᓄᓗᔾᔨᒐᓱᑦᑐᓂ ᐃᖃᓗᐃᔭᐃᓕᒻᒪᑕᓗ ᐃᓱᒪᐃᓐᓇᖅ ᐊᓕᐊᓇᓗᐊᙳᐊᓱᓂ. Hello, Pete. Oh, nice fish. ᑐᑭᓯᒍᓐᓴᑐᒐᓗᐊᖅ ᐅᑎᔭᕋ. Wow, nice fish. ᓇᑭᑐᐃᓐᓇᓕᒫᖅ ᐃᓄᐃᑦ ᓘᓯᓇᒥᓪᓗ ᐅᕙᓐᓂᓗ ᑐᑦᓯᕋᓲᕌᒪᑕ ᐃᖃᓗᓐᓂ. ᐊᒻᒪᓗ ᓱᕙᑦᑖᕆᐊᖓ ᐊᓕᐊᓇᓲᖑᒻᒥᔪᖅ ᐅᐱᕐᖔᒃᑯᑦ. ᓱᕙᓪᓕᒍᒪᔪᒐᒪ. ᐊᓕᐊ, ᑕ ᓄᓇᑦᓯᐊᕌᓗᒻᒪᑦ ᑕᒪᓐᓇ ᓯᙳᐊᖅ. ᐅᐸᐃᓐᓇᕆᐊᓗᒃ, ᐅᐸᐃᓐᓇᕈᒥᓇᖅᓱᓂᓗ. ᐃᖅᑲᐅᒪᓇᓲᖅ ᐅᐸᔪᐃᑦᑑᓕᑐᐊᕋᒥ. ᑕᒫᓂᑎᑕᐅᖃᑦᑕᓚᐅᖅᓯᒪᒐᒪ ᐊᑖᑕᒐᓄᒃ ᐊᓕᐊᒋᓲᕋ. ᐅᐸᐃᓐᓇᕈᒥᓇᖅᑐᖅ ᐱᐅᔪᐊᓘᑦᓱᓂᓗ ᓄᓇᖓ. ᐊᓕᐊᓇᖅᑐᖅ.